ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓣꓳ ꓢꓸ ꓠꓯꓸ ꓕꓲ ꓠꓽ ꓟ ꓢꓲ ꓒꓽ ꓦꓬꓼ ꓠꓬꓲ ꓟ ꓠꓬ ꓢꓲ ꓒꓽ ꓬꓰ-ꓢꓴ ꓬꓲ ꓢꓲꓽ ꓫꓬ ꓓꓲ ꓡꓰˍ ꓟ ꓒꓵꓽ ꓜꓲ ꓓꓲ ꓡꓰˍ ꓟ ꓫꓵꓻ ꓠꓲꓹ ꓟ ꓑꓮꓲ ꓥ ꓡꓳ꓿ ꓢꓲ ꓒꓽ ꓬꓰ-ꓢꓴ ꓠꓬ ꓫꓱꓸ ꓤ ꓗꓴˍ ꓟ ꓠꓲꓹ ꓠꓵ ꓗꓴˍ ꓟ ꓒꓵꓽ ꓗ ꓚꓰ ꓗꓴˍ ꓟ ꓞꓳ ꓤ ꓔꓯ ꓝꓴꓲ ꓙꓳ ꓢꓴ ꓔꓯ ꓮꓽ ꓘꓶꓸ ꓠꓲꓹ ꓠꓵˍ ꓟ ꓬꓲ ꓠꓲꓹ ꓟ ꓔꓯ ꓫꓱꓸ ꓖꓶˍ ꓟ ꓑꓮꓲ ꓥ ꓡꓳ꓿ ꓟꓸ ꓟꓲ ꓘꓴꓽ ꓗꓪ ꓥ ꓟꓲ ꓢꓲ ꓒꓽ ꓬꓰ-ꓢꓴ ꓠꓬ ꓪꓴ-ꓢ ꓠꓬ ꓞꓳ ꓤ ꓔꓯ ꓮ ꓡꓲ ꓪꓰ ꓘꓶꓸ ꓞꓲ ꓠꓲꓹ ꓠꓵˍ ꓡ꓿ ꓪꓴ-ꓢ ꓠꓬ ꓞꓳ ꓤ ꓔꓯ ꓮ ꓡꓲ ꓘꓶꓸ ꓞꓲ ꓒꓵꓽ ꓗ ꓚꓰˍ ꓡ꓿ ꓬꓲ ꓠꓬ ꓬꓲ ꓡꓲ ꓚꓰꓼ ꓔ ꓟ ꓞꓳ ꓫꓵꓽ ꓞꓳ ꓙꓲꓽ ꓐꓴ ꓔꓯ ꓮ ꓡꓲ ꓘꓶꓸ ꓞꓲ ꓠꓲꓹ ꓠꓵˍ ꓡ ꓐꓯˍ ꓟ ꓣꓳ ꓟꓳꓻ ꓓꓻ ꓡꓳ꓿ ꓟꓸ ꓟꓲ ꓬꓲ ꓪꓴꓸ ꓕꓲ ꓔꓶ ꓗꓪ ꓬꓲ ꓢꓲ ꓚꓰ ꓕꓳ ꓶ ꓗꓪ ꓪꓴ-ꓢ ꓠꓬ ꓬꓲ ꓮꓸ ꓣꓳ ꓜꓴ ꓔꓯ ꓬꓲ ꓧꓪꓸ ꓡꓳ꓿ ꓒꓲꓼ ꓬꓰ ꓟ ꓮꓸ ꓣꓳ ꓔꓯ ꓧꓪꓸ ꓡꓳ꓿ ꓧꓪ ꓟꓳꓻ ꓡꓰ ꓠꓬ ꓘꓴꓽ ꓔꓯ ꓡ ꓢꓲ ꓠꓬꓲ ꓠꓲꓹ ꓛꓵꓽˍ ꓟ ꓫꓵꓸ ꓟꓲ ꓗꓪ ꓙꓰ ꓝꓲˍ ꓡꓳ꓿ ꓖꓶ ꓓꓳ ꓫꓱꓹ ꓓꓳ ꓕꓳ ꓶ ꓗꓪ ꓥ ꓟꓲ ꓪꓴ-ꓢ ꓠꓬ ꓬꓲ ꓔꓯ ꓮꓸ ꓣꓳ ꓕꓲ ꓦꓬꓼ ꓟ ꓙꓳˍ ꓥ ꓟꓲ ꓒꓲꓼ ꓬꓰ ꓟ ꓕꓲ ꓟ ꓟ ꓔꓯ ꓟꓽ ꓓ ꓟꓽ ꓞ ꓟꓽ ꓧꓪꓸ ꓟꓶ ꓟꓽ ꓞ ꓧꓪꓸ ꓡꓳ ꓐꓯˍ ꓟ ꓟꓸ ꓟꓲ ꓥ ꓡꓳ꓿ ꓗꓳ ꓡꓱ ꓠꓬꓲ ꓠꓱ ꓠꓲꓹ ꓐꓯˍ ꓟ ꓮꓸ ꓫꓵ ꓥ ꓡ꓿ ꓐꓲ ꓜꓲꓼˍ ꓟ ꓠꓱ ꓠꓲꓹ ꓟꓽ ꓐꓲ ꓜꓲꓼ ꓟ ꓠꓱ ꓠꓲꓹ ꓮ ꓡꓲ ꓫꓵ ꓥ ꓡ꓿ ꓣꓳ ꓟꓲ ꓠꓯ ꓞꓳ ꓤ ꓘꓴꓽ ꓠꓯꓸꓼ ꓗꓪ ꓙꓳˍ ꓟ ꓠꓱ ꓠꓲꓹ ꓠꓬ ꓟꓽ ꓐꓲ ꓜꓲꓼ꓿ ꓗꓳ ꓡꓱ ꓥ ꓟꓲ ꓠꓱ ꓠꓲꓹ ꓐꓯˍ ꓟ ꓠꓬ ꓮ ꓡꓲ ꓘꓶꓸ ꓞꓲ ꓬꓰ ꓚꓰꓼ ꓡ꓿ ꓣꓳ ꓦꓲ ꓘꓴꓽ ꓗꓪ ꓥ ꓟꓲ ꓮꓽ ꓐꓽˍ ꓟ ꓤ ꓫꓱꓸ ꓤ ꓠꓱ ꓐꓴ ꓔꓯ ꓮ ꓡꓲ ꓘꓶꓸ ꓞꓲ ꓠꓲꓹ ꓠꓵˍ ꓡ ꓐꓯˍ ꓟ ꓠꓬ ꓣꓳ ꓢꓷꓸ ꓪ ꓓꓻ ꓡꓳ꓿ ꓕꓲ ꓟ ꓠꓬ ꓠꓱ ꓠꓲꓹ ꓥ ꓡꓳ꓿ ꓤ ꓫꓱꓸ ꓤ ꓠꓱ ꓐꓴ ꓢ ꓘꓪ ꓕꓯ ꓥꓳꓽˍ ꓕꓯ ꓕꓲ ꓙꓰ ꓙꓰ ꓗꓸ ꓡ ꓕꓯ ꓮꓽ ꓐꓽˍ ꓟ ꓐꓴ ꓠꓬ ꓮ ꓡꓲ ꓘꓶꓸ ꓞꓲ ꓬꓲꓼ ꓟꓶ ꓔꓬ ꓥ ꓟꓲ ꓬꓲ ꓪꓽ ꓧꓪ ꓗꓳ ꓓꓱꓽ ꓔꓬ ꓟꓽ ꓢ ꓥ ꓟꓲ ꓤ ꓫꓱꓸ ꓤ ꓠꓱ ꓐꓱ ꓶ ꓢ ꓘꓪ ꓔꓴ ꓡ ꓢꓲ ꓠꓬꓲ ꓗꓪꓽ ꓫꓵ ꓖꓶˍ ꓟ ꓠꓬꓲ ꓡꓳꓸ ꓖꓶˍ ꓟ ꓣꓱꓽ ꓞꓹ ꓟ ꓬꓰ ꓖꓶˍ ꓟ ꓕꓲ ꓡꓰ ꓐꓰ ꓠꓲꓹ ꓟ ꓫꓵ ꓫꓵ ꓡꓰ ꓐꓰ ꓬꓰ ꓖꓶˍ ꓡꓳ꓿ ꓬꓲ ꓪꓽ ꓕꓱ ꓡꓱ ꓬꓰ ꓖꓶˍ ꓟ ꓠꓬ ꓬꓲ ꓜꓲꓼ ꓙꓳˍ ꓟ ꓑꓶꓸ ꓓꓴ ꓬꓰ ꓔꓬ ꓫꓵꓽ ꓕꓲ ꓖꓽ ꓟꓽ ꓥ꓿ ꓬꓲ ꓪꓽ ꓖꓳ ꓡꓱ ꓬꓰ ꓖꓶˍ ꓟ ꓗꓪ ꓐꓰ ꓠꓲꓹ ꓟ ꓠꓯꓸꓼ ꓗꓪ ꓓꓳ ꓡ ꓟ ꓑꓶꓸ ꓓꓴ ꓗꓹ ꓞꓲꓽˍ ꓡꓳ꓿ ꓬꓰ ꓖꓶˍ ꓟ ꓔꓯ ꓥ ꓟꓲ ꓗꓹ ꓞꓲꓽˍ ꓡꓳ꓿ ꓕꓲ ꓟ ꓠꓬ ꓠꓱ ꓠꓲꓹ ꓥ ꓡꓳ꓿ ꓕꓲ ꓟ ꓡꓰ ꓐꓰ ꓣꓳ ꓞꓳ ꓡꓱ ꓤ ꓣꓳ ꓠꓲꓹ ꓠꓵ ꓡꓯꓽ ꓘꓳˍ ꓕꓯ ꓤ ꓑꓸ ꓤ ꓠꓬ ꓤ ꓟꓶ ꓤ ꓔꓯ ꓠꓲꓹ ꓠꓵˍ ꓕꓯ ꓥ ꓠꓬ ꓤ ꓟꓶ ꓤ ꓥ ꓟꓲ ꓤ ꓑꓸ ꓤ ꓔꓯ ꓠꓲꓹ ꓠꓵˍ ꓕꓯ ꓕꓲ ꓙꓰ ꓙꓰ ꓬꓰ ꓖꓶˍ ꓕꓯ ꓕꓲ ꓙꓰ ꓙꓰ ꓬꓲ ꓐꓱ ꓶ ꓬꓰ ꓖꓶ ꓠꓲꓹ ꓫꓵˍ ꓡꓳ ꓟꓽ ꓥ ꓡ꓿ ꓕꓱ ꓡꓱ ꓬꓰ ꓖꓶˍ ꓥ ꓟꓲ ꓬꓲ ꓜꓲꓼ ꓙꓳˍ ꓟ ꓬꓲ ꓜꓲꓼ ꓙꓳˍ ꓟ ꓑꓶꓸ ꓓꓴ ꓬꓰ ꓖꓶˍ ꓟ ꓟꓽ ꓥ ꓥ ꓐꓰ ꓠꓲꓹ ꓡꓱꓻ ꓡꓱ ꓡꓰ ꓗꓹ ꓞꓲꓼ ꓞꓲ ꓡꓰ ꓕꓱ ꓡꓱ ꓐꓰ ꓬꓰˍ ꓟ ꓥ ꓡꓳ꓿ ꓕꓱ ꓟ ꓠꓬ ꓟꓽ ꓐꓲ ꓜꓲꓼ ꓟ ꓟꓲ ꓠꓯ ꓞꓳ ꓤ ꓠꓱ ꓠꓲꓹ ꓕꓱ ꓡꓱ ꓐꓰ ꓥ ꓡꓳ꓿ ꓖꓳ ꓡꓱ ꓥ ꓟꓲ ꓪꓴ-ꓢ ꓠꓱ ꓠꓲꓹ ꓠꓬ ꓵ ꓖꓴ ꓟꓽ ꓓ ꓔꓯꓹ ꓟꓲ ꓔꓯꓹ ꓖꓴ ꓟꓽ ꓓ꓿ ꓬꓲ ꓠꓬ ꓕꓲ ꓣꓳˍ ꓟ ꓬꓲ ꓤ ꓔꓯ ꓟꓲ ꓠꓯ ꓗꓪ ꓝꓲ ꓩꓴ ꓢꓲ ꓮꓽ ꓙꓵ ꓐꓱ ꓶ ꓫꓵꓻ ꓝꓲˍ ꓗꓪ ꓞꓲ ꓞꓳ ꓤ ꓔꓯ ꓠꓲꓹ ꓠꓵˍ ꓡꓳ꓿ ꓬꓲ ꓤ ꓔꓲ ꓘꓶꓽ ꓘꓶꓸ ꓗꓪ ꓞꓲ ꓟꓲ ꓠꓯ ꓞꓳ ꓤ ꓔꓯ ꓠꓲꓹ ꓠꓵˍ ꓡꓳ꓿ ꓕꓱ ꓟ ꓠꓬ ꓠꓱ ꓠꓲꓹ ꓓꓽ ꓟ ꓥ ꓡꓳ꓿ ꓡꓴ-ꓗ ꓶꓼ ꓓꓳ ꓫꓱꓹ ꓓꓳ ꓕꓳ ꓶ ꓗꓪ ꓪꓴ-ꓢ ꓠꓬ ꓮꓸ ꓣꓳ ꓕꓲ ꓦꓬꓼ ꓟ ꓙꓳˍ ꓥ ꓟꓲ ꓒꓲꓼ ꓬꓰ ꓟ ꓕꓲ ꓟ ꓔꓯ ꓟꓽ ꓓ ꓟꓽ ꓞ ꓧꓪꓸ ꓡꓳ꓿ ꓪꓽ ꓙꓱꓽ ꓓꓯ ꓠꓬꓲ ꓡꓴ ꓘꓴꓽ ꓡꓴ ꓟꓬ ꓙꓰ ꓠꓬꓲ ꓟꓽ ꓟꓳꓻ ꓟꓽ ꓞ ꓧꓪꓸ ꓡꓳ꓿ ꓮꓸ ꓫꓵ ꓑꓶꓸ ꓓꓴ ꓥ ꓡ꓿ ꓬꓲ ꓠꓬ ꓮꓸ ꓣꓳ ꓡꓳꓸ ꓒ ꓥ ꓡꓳ꓿ ꓧꓹ ꓟ ꓮꓸ ꓣꓳ ꓡꓳꓸ ꓒ ꓥ ꓡꓳ꓿ ꓬꓲ ꓮꓸ ꓣꓳ ꓜꓴ ꓗꓪ ꓟ ꓕꓲ ꓟ ꓟꓲ ꓟꓽ ꓧꓶꓸ ꓬꓲ ꓞꓲ ꓠꓲꓹ ꓫꓵ ꓟꓽ ꓓ ꓟꓽ ꓞ ꓧꓪꓸ ꓡꓳ꓿ ꓟꓽ ꓟꓳꓻ ꓟꓽ ꓞ ꓧꓪꓸ ꓡꓳ꓿ ꓕꓲ ꓟ ꓠꓬ ꓬꓲ ꓠꓱ ꓠꓲꓹ ꓥ ꓡꓳ꓿ ꓕꓲ ꓟ ꓡꓰ ꓟꓽ ꓞꓲ ꓬꓲ ꓠꓬ ꓬꓲ ꓮꓸ ꓣꓳ ꓜꓴ ꓔꓯ ꓠꓲꓹ ꓠꓵ ꓟ ꓑꓶꓸ ꓓꓴ ꓫꓬꓼ ꓟꓬ ꓖꓶ ꓗꓸ ꓗꓪ ꓞꓲ ꓪꓰ ꓕꓱ ꓜꓽ ꓡ ꓟ ꓗꓪ ꓐꓰ ꓥ ꓟꓲ ꓡ ꓟ ꓜꓽ ꓡ ꓟ ꓗꓪ ꓐꓰ ꓥ ꓟꓲ ꓬꓲ ꓠꓬ ꓬꓲ ꓫꓬꓼ ꓟꓬ ꓔꓶ ꓢꓲ ꓠꓬꓲ ꓠꓬꓲ ꓜꓸ ꓡꓳ꓿ ꓡꓳꓸ ꓜꓸ ꓡꓳ꓿ ꓑꓳꓽ ꓜꓸ ꓡꓳ꓿ ꓕꓲ ꓟ ꓠꓬ ꓬꓲ ꓠꓱ ꓠꓲꓹ ꓥ ꓡꓳ꓿ ꓗꓳ ꓡꓱ ꓠꓬꓲ ꓐꓹ ꓐ ꓪꓴ-ꓢ ꓬꓲ ꓠꓱ ꓠꓲꓹ ꓔꓯ ꓣꓳ ꓕꓱ ꓡꓱ ꓐꓰ ꓘꓳ ꓣꓴ ꓟꓶ ꓕꓯ ꓣꓳ ꓥ ꓟꓲ ꓠꓱ ꓠꓲꓹ ꓕꓲ ꓟ ꓔꓯ ꓢꓴ ꓔꓯ ꓮ ꓡꓲ ꓟꓴ ꓖꓶ ꓠ ꓟ ꓥ ꓐꓯ ꓟ ꓓꓵꓽ ꓙꓽ ꓬꓰ ꓠꓹ ꓟ ꓕꓲ ꓠꓬꓲ ꓥ ꓡꓳ꓿ ꓘꓵꓽ-ꓢꓲ-ꓔꓴ ꓢꓲ ꓤ ꓙꓲ-ꓢꓴ ꓢꓲ ꓤ ꓘꓵꓽ-ꓢꓲ-ꓬꓴ ꓐꓯ ꓟ ꓢꓲ ꓒꓽ ꓬꓰ-ꓢꓴ ꓗꓸ ꓠꓯꓸ ꓖꓼ ꓢꓴ ꓐꓰ ꓣꓳ ꓐꓯ ꓕꓯ ꓢꓲ ꓒꓽ ꓬꓰ-ꓢꓴ ꓬꓲ ꓠꓲꓹ ꓟ ꓔꓯ ꓣꓳ ꓟꓯꓼ ꓠꓹ ꓟ ꓗꓹ ꓡꓳ ꓟ ꓥ ꓡ꓿ ꓢꓲ ꓒꓽ ꓬꓰ-ꓢꓴ ꓔꓲ ꓠꓲꓹ ꓟ ꓔꓯ ꓡꓳꓸ ꓠꓬꓲ ꓕꓯ ꓠꓬꓲ ꓫꓵꓽ ꓣꓳ ꓟꓳꓻ ꓓꓻ ꓡꓳ꓿ ꓕꓲ ꓫꓵꓽ ꓟ ꓠꓬ ꓬꓲ ꓠꓬ ꓐꓹ ꓐ ꓔꓯ ꓮ ꓕꓯ ꓟꓲ ꓪꓽ ꓘꓴˍ ꓡꓳ꓿ ꓬꓲ ꓠꓲꓹ ꓟ ꓠꓯꓸꓼ ꓗꓪ ꓙꓳˍ ꓟ ꓬꓲ ꓐꓹ ꓐ ꓔꓯ ꓐꓯ ꓖꓶˍ ꓡꓳ꓿ ꓠꓲꓹ ꓟ ꓚꓲ ꓕꓲ ꓚꓰꓼ ꓟ ꓠꓬ ꓬꓲ ꓠꓬ ꓞꓳ ꓤ ꓐꓰ ꓕꓲ ꓡꓰꓹꓼ ꓔꓬ ꓡꓳ꓿ ꓞꓳ ꓤ ꓔꓯ ꓠꓲꓹ ꓠꓵˍ ꓡꓳ꓿ ꓞꓳ ꓤ ꓔꓯ ꓒꓵꓽ ꓗ ꓚꓲˍ ꓡꓳ꓿ ꓞꓳ ꓤ ꓔꓯ ꓖꓶ ꓙꓽ ꓖꓶ ꓙꓳˍ ꓡꓳ꓿ ꓫꓱꓸ ꓤ ꓡꓳ꓿ ꓕꓲ ꓟ ꓠꓬ ꓬꓲ ꓠꓲꓹ ꓟ ꓥ ꓡꓳ꓿ ꓣꓳ ꓢꓲ ꓒꓽ ꓬꓰ-ꓢꓴ ꓔꓯ ꓖꓼ ꓢꓴ ꓥ ꓟꓲ ꓠꓲꓹ ꓟ ꓖꓳ ꓟ ꓔꓯ ꓢꓳ ꓣꓴ ꓠ ꓗꓹ ꓡꓳ꓿ ꓪꓴ-ꓢ ꓠꓱ ꓠꓲꓹ ꓟꓴ ꓖꓶ ꓠꓹ ꓟ ꓫꓱꓸ ꓤ ꓗꓴꓸ ꓠꓹ ꓟ ꓣꓳ ꓔꓯ ꓟꓴ ꓖꓶ ꓡ ꓟ ꓥ ꓡꓳ꓿ ꓖꓳ ꓡꓱ ꓠꓬꓲ ꓣꓳ ꓠꓬ ꓐꓹ ꓐ ꓪꓴ-ꓢ ꓡꓰ ꓫꓱꓸ ꓤ ꓟ ꓟꓶ ꓢꓴ ꓥ ꓟ ꓑꓶꓸ ꓓꓴ ꓠꓱꓸ ꓐꓯꓼ ꓢꓴ ꓔꓯ ꓥ ꓟꓲ ꓫꓱꓸ ꓤ ꓗꓴꓸ ꓠꓹ ꓟ ꓠꓲꓹ ꓠꓵ ꓗꓴꓸ ꓠꓹ ꓟ ꓮ ꓡꓲ ꓐꓰ ꓣꓳ ꓬꓲ ꓔꓬ ꓡ ꓐꓯ ꓟ ꓔꓯ ꓕꓲ ꓠꓬꓲ ꓕꓲ ꓠꓬꓲ ꓣꓳ ꓞꓳ ꓙꓳ ꓬꓰ ꓔꓯ ꓓꓵꓽ ꓙꓽ ꓠꓬꓲ ꓡꓯ ꓫꓬ ꓪꓽ ꓣꓳ ꓠꓬꓲ ꓡꓯ ꓮꓽ ꓙꓵ ꓢꓴ ꓔꓯ ꓢꓸ ꓟꓳ꓿